ꓮꓽ ꓙꓵ ꓢꓲ ꓔꓯ ꓧꓪ ꓧꓪ 24 ꓦ ꓟ 24 ꓠꓬꓲ 2023 ꓘꓳꓼ ꓠꓽ ꓕꓲ ꓠꓬꓲ ꓗꓪ ꓛꓲ ꓧꓪ ꓔ ꓟ ꓓꓳꓽ ꓔꓯ RVA ꓡꓲ-ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓛꓲ ꓕꓲ ꓠꓬ ꓟꓶ ꓙꓲ ꓠꓽ ꓗꓪ ꓒꓴ ꓔ ꓟ ꓜꓶꓻ ꓬꓲ ꓫꓵꓼ ꓫꓬꓹ ꓑꓬꓱ ꓔꓶ ꓗꓪ ꓐꓰ ꓬꓯꓼ ꓒꓲꓸ ꓬꓯꓼ ꓦ ꓠꓲꓹ ꓫꓵ ꓢꓴ ꓐꓴ ꓔꓯ ꓘꓴ ꓔ ꓟ ꓓꓳꓽ꓿ ꓟꓶ ꓙꓲ ꓠꓽ ꓡꓳ ꓒꓱ ꓠꓬꓲ ꓘꓬꓲ ꓐꓴ ꓪꓽ ꓚꓲ ꓗꓪ ꓦꓲꓸ ꓠꓬꓲ ꓟꓶ ꓫꓵ ꓫꓵ ꓮꓸ ꓔꓳꓸ ꓐꓬ ꓔꓬ ꓟ ꓓꓳꓽ꓿ ꓑ ꓠꓸ ꓓꓰ ꓟꓴꓽ ꓗꓪ ꓜꓻ ꓒꓴ ꓒꓴ ꓮꓽ ꓘꓶꓸ ꓓꓯ ꓔꓬ ꓟ ꓪꓴꓸ ꓠꓬꓲ ꓜꓻ ꓠꓱꓸ ꓜꓽ ꓐꓴ ꓬꓲ ꓪꓽ ꓐꓹ ꓐ ꓟꓹ ꓟ ꓐꓴ ꓐꓰ ꓕꓲ ꓪꓺꓼ ꓶꓻ ꓟꓯꓻ ꓔꓬ ꓟ ꓓꓳꓽ꓿ ꓗꓷ ꓬꓸ ꓞꓳ ꓫꓵꓽ ꓕꓲ ꓣꓳ ꓥ ꓟ ꓪꓳ-ꓣꓴ-ꓠꓲ-ꓗ ꓠꓬ ꓲ-ꓔꓲ-ꓡꓲ ꓗꓴꓷꓼ ꓣꓳ-ꓟ ꓡꓳ ꓒꓱ ꓗꓪ ꓓꓶꓻ ꓔꓯ ꓡꓯꓽ ꓘꓳ ꓑꓮꓲ ꓗꓪ ꓧꓪꓸ ꓡꓰˍ ꓟ ꓓꓳꓽ꓿ ꓔꓲ ꓒ ꓪꓸ ꓔꓲ ꓒ-ꓣ-ꓢꓲ ꓠꓬ ꓠꓴ ꓮꓸ ꓫꓵ ꓔꓳꓸ ꓜꓳꓽ ꓔꓬ ꓟ ꓚꓱꓹ ꓔꓯ ꓢꓲ ꓒꓽ ꓬꓰ-ꓢꓴ ꓙꓲ-ꓢꓴ ꓔꓯ ꓐꓯ ꓟꓸ ꓖꓶ ꓐꓲ ꓐꓯˍ ꓟ ꓓꓳꓽ꓿ ꓓꓳꓽ ꓫꓵꓽ ꓔꓯ ꓐꓯ ꓑꓶ ꓩꓴ ꓡ ꓥꓳ꓿ ꓟꓶ ꓙꓲ ꓠꓽ ꓡꓳ ꓒꓱ ꓗꓪ ꓒꓴ ꓔ ꓟ ꓜꓶꓻ ꓬꓲ ꓫꓵꓼ ꓫꓬꓹ ꓑꓬꓱ ꓔꓶ ꓗꓪ ꓐꓰ ꓬꓯꓼ ꓒꓲꓸ ꓬꓯꓼ ꓦ ꓠꓲꓹ ꓫꓵ ꓢꓴ ꓐꓴ ꓔꓯ ꓘꓴ ꓔ ꓟ ꓓꓳꓽ꓿ ꓟꓶ ꓙꓲ ꓠꓽ ꓢ ꓢꓲ ꓠꓽ ꓗ ꓕꓳ ꓡꓲ ꓘꓳ ꓞꓳ ꓗꓪ ꓐꓰ ꓒꓴ ꓔ ꓟ ꓜꓶꓻ ꓬꓲ ꓫꓵꓼ ꓫꓬꓹ ꓑꓬꓱ ꓔꓶ ꓗꓪ ꓐꓰ ꓬꓯꓼ ꓒꓲꓸ ꓬꓯꓼ ꓦ ꓠꓲꓹ ꓫꓵ ꓢꓴ ꓐꓴ ꓔꓯ 2023 ꓘꓳꓼ 5 ꓦ ꓟ 8 ꓠꓬꓲ ꓗꓪ ꓐꓰ ꓪꓴꓸ ꓔꓴ ꓢꓲ ꓠꓬꓲ ꓘꓳ ꓣꓴ ꓔꓬ ꓡꓳ ꓐꓰ ꓐꓯ ꓔ ꓡꓳ꓿ ꓢꓳ ꓙꓲ ꓓꓴ ꓦꓬꓼ ꓠꓬꓲ ꓠꓬ 5 ꓦ ꓟ 8 ꓠꓬꓲ 2023 ꓘꓳꓼ ꓗꓪ ꓐꓰ 8 ꓦ ꓟ 18 ꓠꓬꓲ ꓗꓪ ꓛꓲ ꓥ ꓡꓳ ꓐꓰ ꓐꓯ ꓔ ꓡꓳ꓿ ꓤ ꓑꓸ ꓤ ꓐꓴ ꓔꓯ ꓠꓬ 5 ꓦ ꓟ 8 ꓠꓬꓲ ꓗꓪ ꓐꓰ 12 ꓠꓬꓲ 2023 ꓘꓳꓼ ꓞꓯ ꓘꓳ ꓣꓴ ꓓꓴ ꓥ ꓡꓳ ꓐꓰ ꓐꓯ ꓔ ꓡꓳ꓿ ꓝꓮꓲ ꓤ ꓟꓶ ꓤ ꓐꓴ ꓔꓯ ꓠꓬ 5 ꓦ ꓟ 9 ꓠꓬꓲ ꓞꓯ ꓘꓳ ꓣꓴ ꓓꓴ ꓥ ꓡꓳ ꓐꓰ ꓐꓯ ꓔ ꓡꓳ꓿ ꓩꓴ ꓗꓪ ꓐꓰ ꓟꓲ ꓖꓶ ꓠꓹ ꓟ ꓠꓬ 5 ꓦ ꓟ 2 ꓠꓬꓲ ꓗꓪ ꓐꓰ 3 ꓠꓬꓲ ꓗꓪ ꓛꓲ ꓥ ꓡꓳ ꓐꓰ ꓐꓯ ꓔ ꓡꓳ꓿ ꓢꓳ ꓙꓲ ꓓꓴ ꓒꓴ ꓗꓷ ꓟ ꓠꓬ 21 ꓧꓪ ꓟ ꓥ ꓡꓳ ꓐꓰ ꓐꓯ ꓔ ꓡꓳ꓿ ꓬꓯꓼ ꓒꓲꓸ ꓬꓯꓼ ꓦ ꓠꓲꓹ ꓫꓵ ꓢꓴ ꓐꓴ ꓔꓯ ꓘꓴ ꓜꓲ ꓞꓳ ꓟꓽ ꓘꓶꓽ ꓞꓳ ꓫꓵꓽ ꓟꓽ ꓘꓶꓽ ꓘꓳ ꓣꓴ ꓔꓬ ꓡꓳ ꓐꓰ ꓐꓯ ꓔ ꓡꓳ꓿ ꓜꓶꓻ ꓬꓲ ꓫꓵꓼ ꓫꓬꓹ ꓑꓬꓱ ꓔꓶ ꓗꓪ ꓙꓻ ꓡꓯꓽ ꓘꓳ ꓠꓹ ꓟ ꓩꓴ ꓠꓽ ꓐ ꓠꓬ 092525470 3 ꓔꓯ ꓘꓴ ꓢꓲ ꓠꓬꓲ ꓙꓻ ꓡꓯꓽ ꓘꓳ ꓓꓻ ꓡꓳ ꓐꓰ ꓐꓯ ꓔ ꓡꓳ꓿ ꓟꓶ ꓙꓲ ꓠꓽ ꓡꓳ ꓒꓱ ꓠꓬꓲ ꓘꓬꓲ ꓐꓴ ꓪꓽ ꓚꓲ ꓗꓪ ꓦꓲꓸ ꓠꓬꓲ ꓟꓶ ꓫꓵ ꓫꓵ ꓮꓸ ꓔꓳꓸ ꓐꓬ ꓡꓰˍ ꓟ ꓓꓳꓽ꓿ 4 ꓦ ꓟ 21 ꓠꓬꓲ 2023 ꓘꓳꓼ ꓕꓯ ꓗꓷ ꓛꓲ ꓗꓴꓷꓼ ꓫꓴ ꓟꓶ ꓙꓲ ꓠꓽ ꓡꓳ ꓒꓱ ꓠꓬꓲ ꓘꓹ ꓐꓴ ꓪꓽ ꓚꓲ ꓗꓪ ꓦꓲ ꓠꓬꓲ ꓟꓶ ꓫꓵ ꓫꓵ ꓮꓸ ꓔꓳꓸ ꓐꓬ ꓔꓬ ꓡꓳ ꓐꓰ ꓐꓯ ꓔ ꓡꓳ꓿ ꓕꓱ ꓮꓸ ꓔꓳꓸ ꓐꓬ ꓔꓬ ꓟ ꓟꓴꓽ ꓠꓬ ꓟꓶ ꓙꓲ ꓠꓽ ꓡꓳ ꓒꓱ ꓮꓳ ꓟꓲ ꓔ ꓘꓹ ꓒ ꓕꓲ ꓗꓪ ꓙꓳˍ ꓟ ꓪꓽ ꓚꓲ ꓗꓪ ꓥ ꓡꓳ ꓐꓰ ꓐꓯ ꓔ ꓡꓳ꓿ ꓑ ꓫꓬꓼ ꓕꓲ ꓣꓳ ꓡꓰ ꓫꓸ ꓕꓱ ꓔ ꓟ ꓠꓬ ꓦꓯꓸ ꓠꓬꓲ ꓟꓶ ꓫꓵ ꓫꓵ ꓮꓸ ꓔꓳꓸ ꓐꓬ ꓡꓰˍ ꓟ ꓪꓴꓸ ꓠꓬꓲ ꓑ ꓫꓬꓼ ꓐꓴ ꓔꓶ ꓔ ꓟ ꓢꓲꓹ ꓜꓲ ꓡꓳ ꓜꓲ ꓮꓽ ꓟꓬꓹ ꓥ ꓟꓲ ꓐꓬ ꓡꓰꓳ ꓐꓰ ꓐꓯ ꓔ ꓡꓳ꓿ ꓕꓱ ꓮꓸ ꓔꓳꓸ ꓐꓬ ꓡꓰˍ ꓟ ꓠꓬ ꓠꓬꓲ ꓘꓹ ꓐꓴ ꓪꓽ ꓚꓲ ꓗꓪ ꓫꓬꓹ ꓦ ꓟ ꓡꓯꓼ ꓐꓳ ꓔꓶꓸ ꓓꓴ ꓪꓽ ꓘꓴ ꓔꓶꓸ ꓑ ꓕꓲ ꓗꓪ ꓛꓲ ꓡꓳ ꓐꓰ ꓐꓯ ꓔ ꓡꓳ꓿ ꓕꓱ ꓮꓸ ꓔꓳꓸ ꓐꓬ ꓔꓬ ꓟ ꓠꓬ ꓮꓽ ꓘꓶꓸ ꓪꓴꓽˍ ꓟ ꓮꓸ ꓔꓳꓸ ꓐꓬ ꓡꓰˍ ꓟ ꓪꓴꓸ ꓠꓬꓲ ꓑ ꓫꓬꓼ ꓐꓴ ꓮꓽ ꓘꓶꓸ ꓙꓳ ꓔꓬ ꓡꓳ ꓐꓰ ꓐꓯ ꓔ ꓡꓳ꓿ ꓮꓸ ꓔꓳꓸ ꓐꓬ ꓡꓰˍ ꓟ ꓠꓬ 4 ꓦ ꓟ 14 ꓠꓬꓲ ꓗꓪ ꓐꓰ ꓥ ꓡꓳ ꓐꓰ ꓐꓯ ꓔ ꓡꓳ꓿ ꓑ ꓠꓸ ꓓꓰ ꓟꓴꓽ ꓗꓪ ꓜꓻ ꓒꓴ ꓒꓴꓽ ꓮꓽ ꓘꓶꓸ ꓓꓯ ꓔꓬ ꓟ ꓪꓴꓸ ꓠꓬꓲ ꓜꓽ ꓠꓱ ꓜꓽ ꓐꓴ ꓬꓲ ꓪꓽ ꓐꓹ ꓐ ꓟꓹ ꓟ ꓐꓴˍ ꓐꓰ ꓕꓲ ꓪꓺꓼ ꓶꓻ ꓟꓯꓹ ꓟ ꓓꓳꓽ 4 ꓦ ꓟ 24 ꓠꓬꓲ 2023 ꓘꓳꓼ ꓕꓯ ꓗꓷ ꓛꓲ ꓗꓴꓷꓼ ꓫꓴ ꓑ ꓠꓸ ꓓꓰ ꓟꓴꓽ ꓗꓪ ꓜꓻ ꓒꓴ ꓒꓴꓽ ꓮꓽ ꓘꓶꓸ ꓓꓯ ꓡ ꓟ ꓪꓴꓸ ꓠꓬꓲ ꓜꓽ ꓠꓱ ꓜꓽ ꓐꓴ ꓬꓲ ꓪꓽ ꓐꓹ ꓐ ꓟꓹ ꓟ ꓐꓴ ꓐꓰ ꓕꓲ ꓪꓺꓼ ꓜꓽ ꓓꓴ ꓟꓯꓻ ꓔꓬ ꓡꓳ ꓐꓰ ꓢꓷ ꓪ ꓡꓳ꓿ ꓕꓱ ꓑ ꓠꓸ ꓓꓰ ꓟꓴꓽ ꓗꓪ ꓐꓰ ꓢꓳ ꓘꓹ ꓥ ꓟ ꓕꓸ ꓡ ꓕꓴ ꓓꓽ ꓜꓴꓸ ꓘꓹ ꓗꓪ ꓔꓬ ꓟ ꓑ ꓫꓬꓼ ꓐꓴ ꓠꓬ ꓚ ꓖꓴ ꓫꓱꓽ ꓠꓹ ꓟ ꓮꓽ ꓘꓶꓸ ꓫꓸ ꓔꓬ ꓟ ꓪꓴꓸ ꓠꓬꓲ ꓜꓽ ꓓꓴ ꓮꓽ ꓘꓶꓸ ꓫꓸ ꓔꓬ ꓢꓲ ꓠꓬꓲ ꓕꓲ ꓠꓬꓲ ꓘꓴꓽ ꓗꓪ ꓜꓻ ꓕꓲ ꓜꓽ ꓡꓰ ꓜꓽ ꓔꓬ ꓡꓳ ꓐꓰ ꓐꓯ ꓔ ꓡꓳ꓿ ꓑ ꓫꓬꓼ ꓐꓴ ꓡꓰ ꓫꓸ ꓕꓱ ꓔ ꓟ ꓠꓬ ꓜꓽ ꓓꓴ ꓕꓲ ꓠꓬꓲ ꓘꓴꓽ ꓗꓪ ꓕꓲ ꓧꓪꓸ ꓓꓰ ꓜꓽ ꓓꓴ ꓙꓳˍ ꓡꓳ꓿ ꓠꓯꓸ ꓙꓵꓹ ꓕꓯ ꓜꓻ ꓜꓽˍ ꓠꓬ ꓟꓶ ꓘꓶꓼ ꓙꓵꓹ ꓕꓯ ꓜꓽ ꓓꓴ ꓟꓽ ꓙꓳ ꓗꓷ ꓡꓰꓳ꓿ ꓜꓻ ꓒꓴ ꓟꓽ ꓙꓳˍ ꓟ ꓪꓴꓸ ꓠꓬꓲ ꓦ ꓟꓲ ꓗꓪ ꓔꓶ ꓔ ꓟ ꓳꓽ ꓫꓬ ꓟꓶꓽ ꓙꓵ ꓐꓰ ꓠꓱꓸ ꓐꓯꓼ ꓜꓽ ꓫꓵꓽ ꓔꓯ ꓜꓽ ꓔꓬ ꓡꓳ ꓐꓰ ꓐꓯ ꓔ ꓡꓳ꓿ ꓑ ꓫꓬꓼ ꓐꓴ ꓮꓽ ꓟꓬꓹ ꓠꓬ ꓦ ꓟꓲ ꓬꓲꓻ ꓜꓽ ꓢꓴ ꓥ ꓢꓲ ꓠꓬꓲ ꓦ ꓟꓲ ꓬꓰˍ ꓥ ꓟꓲ ꓜꓻ ꓟꓽ ꓪ ꓗꓷ ꓡꓰꓳ꓿ ꓝꓮꓲ ꓶꓻ ꓟꓯꓻ ꓒꓴꓽ ꓮꓽ ꓘꓶꓸ ꓓꓯꓸˍ ꓟ ꓪꓴꓸ ꓠꓬꓲ ꓜꓽ ꓠꓱ ꓜꓽ ꓐꓴ ꓬꓲ ꓪꓽ ꓐꓹ ꓐ ꓟꓹ ꓟ ꓐꓴ ꓐꓰ ꓕꓲ ꓪꓺꓼ ꓜꓽ ꓫꓵꓽ ꓟꓯꓻ ꓔꓬ ꓟ ꓥ ꓡꓳ ꓐꓰ ꓐꓯ ꓔ ꓡꓳ꓿ ꓑ ꓫꓬꓼ ꓕꓲ ꓣꓳ ꓡꓰ ꓫꓸ ꓕꓱ ꓔ ꓟ ꓠꓬ ꓐꓹ ꓐ ꓟꓹ ꓟ ꓐꓴ ꓠꓬ ꓞꓲꓼ ꓣꓳˍ ꓟ ꓜꓽ ꓠꓱ ꓜꓽ ꓐꓴ ꓔꓯ ꓶꓻ ꓟꓯꓻ ꓠꓹ ꓟ ꓟꓽ ꓠꓲꓹ ꓫꓵ꓿ ꓖꓳ ꓡꓱ ꓥ ꓟꓲ ꓐꓹ ꓐ ꓟꓹ ꓟ ꓐꓴ ꓔꓯ ꓬꓲꓻ ꓙ ꓠꓲꓹ ꓫꓵ ꓢꓴ ꓜꓽ ꓠꓱ ꓜꓽ ꓐꓴ ꓬꓲ ꓞꓲꓼ ꓦꓲ ꓘꓳꓼ ꓗꓪ ꓐꓰ ꓞꓲ ꓘꓳꓼ ꓙꓳ ꓡꓰ ꓢꓴ ꓐꓴ ꓠꓬ ꓪꓴꓸ ꓓꓴ ꓗꓪ ꓐꓰ ꓶꓻ ꓟꓯꓻ ꓠꓹ ꓟ ꓙꓰ ꓔꓬ ꓟ ꓥ ꓡꓳ ꓐꓰ ꓐꓯ ꓔ ꓡꓳ꓿ ꓕꓱ ꓑ ꓠꓸ ꓓꓰ ꓟꓴꓽ ꓗꓪ ꓠꓬ ꓠꓯꓸ ꓞꓲꓼ ꓧꓪ ꓢꓲ ꓠꓬꓲ ꓜꓽ ꓓꓴ ꓜꓻ ꓒꓴ ꓪꓴꓸ ꓜꓽ ꓔꓬ ꓟ ꓥ ꓡꓳ꓿ ꓞꓳ ꓘꓹ ꓗꓪ ꓙꓰ ꓠꓹ ꓟ ꓚ ꓖꓴ ꓥ ꓟꓲ ꓟꓽ ꓙꓵ ꓝꓮꓲ ꓞꓲ ꓠꓲꓹ ꓠꓬ ꓜꓻ ꓒꓴ ꓒꓴꓽ ꓮꓽ ꓘꓶꓸ ꓓꓯ ꓡ ꓟ ꓪꓴꓸ ꓠꓬꓲ ꓑ ꓫꓬꓼ ꓐꓴ ꓕꓲ ꓠꓬꓲ ꓡꓰ ꓕꓲ ꓠꓬꓲ ꓜꓽ ꓓꓴ ꓮꓽ ꓘꓶꓸ ꓫꓸ ꓔꓬ ꓡꓳ ꓐꓰ The 74 Media ꓓꓳꓽ ꓗꓪ ꓐꓰ ꓢꓷ ꓪ ꓡꓳ꓿ ꓗꓷ-ꓬ ꓞꓳ ꓫꓵꓽ ꓕꓲ ꓣꓳ ꓥ ꓟ ꓪꓽ-ꓣꓳ-ꓠꓲ-ꓗꓸ ꓠꓬ ꓲ-ꓔ-ꓡꓲ ꓗꓴꓷꓼ ꓣꓳ-ꓟ ꓡꓳ ꓒꓱ ꓗꓪ ꓓꓶꓽ ꓔꓯ ꓡꓯꓽ ꓘꓳˍ ꓟ ꓑꓮꓲ ꓗꓪ ꓧꓪꓸ ꓡꓰˍ ꓟ ꓓꓳꓽ꓿ 423 ꓠꓬꓲ 2023 ꓘꓳꓼ ꓕꓯ ꓗꓷ-ꓬ ꓞꓳ ꓫꓵꓽ ꓕꓲ ꓣꓳ ꓥ ꓟ ꓪꓽ-ꓣꓳ-ꓠꓲ-ꓗꓸ ꓠꓬ ꓲ-ꓔ-ꓡꓲ ꓗꓴꓷꓼ ꓣꓳ-ꓟ ꓡꓳ ꓒꓱ ꓗꓪ ꓓꓶꓽ ꓔꓯ ꓡꓯꓽ ꓘꓳˍ ꓟ ꓑꓮꓲ ꓓꓽ ꓟ ꓗꓪ ꓣꓳ-ꓟ ꓞꓳ ꓫꓵꓽ ꓯ-ꓢꓲ-ꓔ ꓪꓽ-ꓣꓳ-ꓡ ꓔꓯ ꓓꓶꓽ ꓧꓪꓸ ꓡꓰꓳ ꓐꓰ ꓢꓷ ꓪˍ ꓡꓳ꓿ ꓕꓱ ꓓꓶꓽ ꓔꓯ ꓡꓯꓽ ꓘꓳ ꓑꓮꓲ ꓗꓪ ꓪꓽ-ꓣꓳ-ꓠꓲ-ꓗꓸ ꓐꓰ ꓯ-ꓢꓲ-ꓔ ꓪꓽ-ꓣꓳ-ꓡ ꓐꓴ ꓠꓬꓲꓽ ꓣꓳ ꓠꓬ ꓢ ꓧꓪꓸ ꓓꓶꓽ ꓔꓯ ꓡꓯꓽ ꓘꓳ ꓗꓷꓳ꓿ ꓖꓳ ꓕꓯ ꓪꓽ-ꓣꓳ-ꓠꓲ-ꓗꓸ ꓠꓬ ꓬꓲ ꓧꓶ ꓗꓪ ꓐꓰ ꓧꓪꓸ ꓡꓰˍ ꓟ ꓥ ꓡꓳ ꓐꓰ ꓐꓯ ꓔ ꓡꓳ꓿ ꓕꓱ ꓑꓮꓲ ꓗꓪ ꓠꓬ ꓪꓽ-ꓣꓳ-ꓠꓲ-ꓗꓸ ꓐꓱ ꓶ ꓬꓲ ꓪꓴꓸ ꓡꓯꓼ ꓒꓯꓹ ꓞꓴ ꓓꓴ ꓔꓯ ꓣꓱꓽ ꓢꓲ ꓠꓬꓲ ꓓꓶꓽ ꓔꓯ ꓡꓯꓽ ꓘꓳ ꓗꓷˍ ꓟ ꓥ ꓡꓳ ꓐꓰ ꓐꓯ ꓔ ꓡꓳ꓿ ꓪꓽ-ꓣꓳ-ꓠꓲ-ꓗꓸ ꓠꓬ ꓕꓯꓸ ꓗꓴꓷꓼ ꓗꓪ ꓐꓰ ꓟꓳꓽ ꓕꓯꓸ ꓓꓶꓽ ꓔꓯ ꓡꓯꓽ ꓘꓳ ꓗꓷˍ ꓟ ꓗꓪ ꓐꓰ ꓡꓯꓼ ꓫꓴ ꓓꓽ ꓘꓳ ꓣꓴ ꓟꓶ ꓢꓴ ꓕꓲ ꓣꓳ ꓥ ꓢꓲ ꓠꓬꓲ ꓬꓲ ꓠꓬ ꓗ-ꓕꓳ-ꓡꓲ ꓢꓲ ꓜꓽ ꓕꓲ ꓣꓳ ꓥ ꓡꓳ ꓐꓰ ꓢꓷ ꓪˍ ꓡꓳ꓿ ꓔꓲ ꓒ ꓪꓸ ꓔꓲ ꓒ-ꓣꓴ-ꓢꓲ ꓠꓬ ꓠꓴ ꓔꓳꓹ ꓜꓳꓽ ꓔꓬ ꓟ ꓮꓽ ꓙꓵ ꓔꓯ ꓢꓲ ꓒꓽ ꓬꓰ-ꓢꓴ ꓔꓯ ꓐꓯ ꓟꓸ ꓖꓶ ꓐꓯˍ ꓟ ꓓꓳꓽ꓿ 423 ꓠꓬꓲ 2023 ꓘꓳꓼ ꓕꓯ ꓔꓲ ꓒ ꓪꓸ ꓔꓲ ꓒ-ꓣꓴ-ꓢꓲ ꓠꓬ ꓕꓲ ꓠꓬꓲ ꓡꓰ ꓕꓲ ꓠꓬꓲ ꓞꓳ ꓫꓱꓽˍ ꓟ ꓙꓵꓹ ꓕꓯ ꓗꓸ ꓛꓲ ꓛꓲꓽˍ ꓡꓰ ꓞꓳ ꓫꓱꓽ ꓠꓹ ꓟ ꓐꓯ ꓔ ꓡꓳ꓿ ꓔꓲ ꓒ ꓪꓸ ꓔꓲ ꓡꓰ ꓟꓶ ꓘꓶꓽ ꓙꓵꓹ ꓕꓯ ꓣꓳꓽ ꓮ ꓡꓲ ꓐꓰ ꓕꓲ ꓠꓬꓲ ꓡꓱꓸꓼ ꓢꓯꓸ ꓔꓬ ꓗꓷ ꓟ ꓚꓱꓹ ꓔꓯ ꓓꓴꓽ ꓙꓽ ꓠꓹ ꓟ ꓐꓯ ꓔ ꓡꓳ꓿ ꓚꓬꓴ ꓢꓲ ꓒꓽ ꓬꓰ-ꓢꓴ ꓙꓲ-ꓢꓴ ꓐꓰ ꓕꓲ ꓪꓺꓼ ꓮ ꓡꓲ ꓐꓰ ꓞꓳ ꓫꓱꓽ ꓗꓷˍ ꓡ ꓐꓰ ꓓꓴꓽ ꓙꓽ ꓠꓹ ꓟ ꓣꓳ ꓚꓲˍ ꓟ ꓚꓱꓹ ꓔꓯ ꓔꓲ ꓒ ꓪꓸ ꓔꓲ ꓡꓰ ꓐꓯ ꓔ ꓡꓳ꓿ ꓗꓳꓸ ꓗꓷ ꓟ ꓙꓵꓹ ꓕꓯ ꓣꓳꓽ ꓜꓶꓻ ꓠꓯꓸꓼ ꓗꓪ ꓓꓴꓽ ꓙꓽ ꓫꓸ ꓓꓴ ꓚꓱꓹ ꓥꓳ ꓡꓳꓸ ꓓꓴ ꓚꓱꓹ ꓐꓰ ꓗꓸ ꓛꓲ ꓓꓴ ꓚꓱꓹ ꓔꓯ ꓢꓲ ꓒꓽ ꓬꓰ-ꓢꓴ ꓔꓯ ꓐꓯ ꓟꓸ ꓖꓶ ꓠꓹ ꓟ ꓔꓲ ꓒ ꓪꓸ ꓔꓲ ꓡꓰ ꓐꓯ ꓟ ꓔ ꓡꓳ꓿ ꓔꓲ ꓒ ꓪꓸ ꓔꓲ ꓒ-ꓣꓴ-ꓢꓲ ꓠꓬ ꓣꓳꓽ ꓙꓲ-ꓢꓴ ꓢꓲ ꓜꓽ ꓐꓴ ꓔꓯ ꓟꓶ ꓘꓶꓽ ꓙꓵꓹ ꓕꓯ ꓢꓲ ꓒꓽ ꓬꓰ-ꓢꓴ ꓔꓯ ꓣꓳꓽ ꓮ ꓡꓲ ꓫꓵꓽ ꓓꓴꓽ ꓙꓽˍ ꓟ ꓐꓰ ꓮ ꓡꓲ ꓞꓳ ꓙꓳ ꓗꓷ ꓟ ꓚꓱꓹ ꓮꓽ ꓙꓵ ꓔꓯ ꓐꓯ ꓟꓸ ꓖꓶ ꓠꓹ ꓟ ꓝꓮꓲ ꓔꓲ ꓒ ꓪꓸ ꓔꓲ ꓡꓰ ꓟꓶ ꓘꓶꓽ ꓙꓵꓹ ꓕꓯ ꓕꓲ ꓦꓲ ꓡ ꓞꓳ ꓮꓽ ꓙꓵ ꓐꓰ ꓕꓲ ꓪꓺꓼ ꓪꓽ ꓘꓴ ꓠꓹ ꓟ ꓣꓳ ꓚꓲˍ ꓟ ꓚꓱꓹ ꓔꓯ ꓐꓯ ꓔ ꓡꓳ꓿ ꓔꓲ ꓒ ꓪꓸ ꓔꓲ ꓒ-ꓣꓴ-ꓢꓲ ꓠꓬ ꓠꓴ ꓠꓯꓸꓼ ꓗꓪ ꓮꓸ ꓫꓵ ꓔꓳꓹ ꓜꓳꓽ ꓔꓬ ꓟ ꓚꓱꓹ ꓔꓯ ꓮ ꓡꓲ ꓫꓵꓽ ꓗꓸ ꓛꓲˍ ꓟ ꓐꓰ ꓠꓲꓹ ꓟ ꓫꓸ ꓓꓴ ꓚꓱꓹ ꓮꓽ ꓙꓵ ꓔꓯ ꓢꓲ ꓒꓽ ꓬꓰ-ꓢꓴ ꓙꓲ-ꓢꓴ ꓔꓯ ꓫꓸ ꓕꓱ ꓠꓹ ꓟ ꓐꓰ ꓣꓳꓽ ꓛꓳꓽ ꓒꓯꓹ ꓕꓲ ꓣꓳˍ ꓡꓰ ꓢꓲ ꓒꓽ ꓬꓰ-ꓢꓴ ꓙꓲ-ꓢꓴ ꓔꓯ ꓐꓯ ꓟꓸ ꓖꓶ ꓠꓹ ꓟ ꓐꓯ ꓔ ꓡꓳ꓿ ꓔꓲ ꓒ ꓪꓸ ꓔꓲ ꓒ-ꓣꓴ-ꓢꓲ ꓠꓬ 423 ꓠꓬꓲ 2023 ꓘꓳꓼ ꓢꓲ ꓒ ꓦꓬꓼ ꓠꓬꓲ ꓕꓯ ꓪ-ꓔꓲ-ꓗꓷ ꓡꓳ ꓒꓱ ꓝꓲ ꓓꓴ ꓒꓲ-ꓕꓱ ꓪꓽ ꓘꓴ ꓦꓲ ꓗꓪ ꓕꓲ ꓟꓴꓽ ꓡꓰ ꓕꓲ ꓟꓴꓽ ꓗꓪ ꓐꓰ ꓚꓳ ꓡ ꓢꓴ ꓙꓲ-ꓢꓴ ꓢꓲ ꓜꓽ 30000 ꓣꓳ ꓜꓲꓼ ꓔꓬ ꓟ ꓙꓵꓹ ꓕꓯ ꓕꓱ ꓡꓱ ꓫꓸ ꓕꓱ ꓗꓷ ꓟ ꓥ ꓡꓳ ꓐꓰ ꓢꓷ ꓪ ꓡꓳ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓴ ꓪ꓿ ꓡꓯꓼ ꓫꓵ ꓮꓽ ꓟꓬꓹ ꓖꓶ ꓓꓴ ꓬꓰ ꓡꓯ꓿